ꓙꓲ-ꓢꓴ ꓧꓪ ꓧꓪ ꓕꓱ ꓕꓲ ꓑꓹ ꓥꓪ ꓠꓬ ꓕꓱ ꓕꓲ ꓗꓪ ꓲ-ꓓ-ꓟꓲ-ꓓꓲ-ꓬ ꓟꓯ-ꓙ ꓢꓯ-ꓟꓲ-ꓣꓲ ꓗꓪ ꓢꓳ ꓔꓬ ꓢꓴ ꓔꓯ ꓠ ꓠꓬꓲ ꓠꓹ ꓟ ꓐꓱ ꓶ ꓡ ꓟ ꓥ ꓡꓳ꓿ ꓟꓬ ꓟ ꓗꓴꓷꓼ ꓗꓪ ꓔꓲ ꓒ ꓒꓬꓱꓼ ꓟꓵ ꓢꓯꓸ ꓢꓴ ꓐꓱ ꓶ ꓢꓳ ꓔꓶꓸ ꓮꓽ ꓟꓬꓹ ꓙꓳˍ ꓡꓳ꓿ ꓖꓳ ꓟ ꓠꓯꓸꓼ ꓗꓪ ꓢ ꓝꓸ ꓕꓱ ꓡꓰ ꓙꓳˍ ꓟ ꓥ ꓪ꓿ ꓟꓯꓻ-ꓠ ꓢꓯ-ꓟꓲ-ꓣꓲ ꓐꓯˍ ꓟ ꓓꓽ ꓪꓴꓸ ꓢꓳ ꓔꓶꓸ ꓖꓳ ꓟ ꓠꓬ ꓞꓲ ꓔ ꓙꓰ ꓘꓪ ꓗꓪ ꓤ ꓠꓱ ꓪꓴ ꓢꓳꓸˍ ꓟ ꓔꓶꓸ ꓥ ꓡꓳ꓿ ꓖꓳ ꓟ ꓓꓳ ꓡꓰ ꓕꓯ ꓞꓲ ꓔ ꓧꓪꓸ ꓡꓰ ꓢꓲ ꓟꓴ ꓕꓲ ꓢꓳ ꓦꓲ ꓗꓪ ꓢꓳ ꓔꓬ ꓢꓴ ꓐꓴ ꓔꓯ ꓟꓸ ꓖꓶˍ ꓟ ꓐꓯˍ ꓟ ꓲ-ꓓ-ꓟꓲ-ꓓꓲ-ꓬ ꓟꓯ-ꓙ ꓢꓯ-ꓟꓲ-ꓣꓲ ꓐꓯˍ ꓟ ꓙꓳˍ ꓡꓳ꓿ ꓖꓳ ꓟ ꓓꓳ ꓡꓰ ꓕꓯ ꓠꓬ ꓟꓯ-ꓙ ꓢꓯ-ꓟꓲ-ꓣꓲ ꓐꓯˍ ꓟ ꓟꓴ ꓕꓲ ꓢꓳ ꓦꓲ ꓕꓱ ꓡꓱ ꓙꓳˍ ꓟ ꓥ ꓪ꓿ ꓓꓽ ꓪꓴꓸ ꓕꓲ ꓝꓸ ꓥ ꓟ ꓢꓯ-ꓟꓲ-ꓣꓲ ꓐꓰ ꓲ-ꓓ-ꓟꓲ-ꓓꓲ-ꓬ ꓟꓯ-ꓙ ꓢꓯ-ꓟꓲ-ꓣꓲ ꓐꓯˍ ꓟ ꓠꓬ ꓔꓲ ꓒ ꓓꓽ ꓪꓴꓸ ꓙꓲꓽ ꓔꓶꓸ ꓕꓲ ꓔꓶꓸ ꓡꓰ ꓕꓲ ꓔꓶꓸ ꓗꓪ ꓕꓱ ꓡꓱ ꓙꓳˍ ꓟ ꓥ ꓪ꓿ ꓟꓯ-ꓙ ꓢꓯ-ꓟꓲ-ꓣꓲ ꓐꓯˍ ꓟ ꓟꓴ ꓕꓲ ꓢꓳ ꓔꓶꓸ ꓠꓯꓸꓼ ꓗꓪ ꓠꓬ ꓢ ꓖ ꓕꓱ ꓡꓱ ꓙꓳˍ ꓟ ꓥ ꓡꓳ꓿ ꓕꓲ ꓗꓹ ꓠꓬ ꓑꓲꓽ ꓪꓴꓸ ꓡꓱꓽ ꓗꓪ ꓩꓲ-ꓡꓳ-ꓢꓳ-ꓩꓲ ꓐꓯˍ ꓟ ꓕꓱ ꓡꓱ ꓫꓵꓽ ꓢꓷꓸ ꓠꓲꓹ ꓔꓯ ꓢꓳꓸˍ ꓟ ꓕꓲ ꓔꓶꓸ ꓖꓳ ꓕꓲ ꓘꓳꓸ ꓗꓪ ꓠꓬꓲꓽ ꓘꓳꓼ ꓢꓳ ꓠ ꓗꓹ ꓡꓳ꓿ ꓖꓳ ꓟ ꓓꓳ ꓡꓰ ꓠꓬ ꓔꓳꓽ ꓚꓲꓸ ꓗꓪ ꓢꓲ-ꓑꓲ-ꓣꓲ-ꓚꓴ-ꓮ-ꓡꓲ-ꓔꓲ ꓐꓯˍ ꓟ ꓕꓲ ꓘꓳꓼ ꓢꓳ ꓠ ꓗꓹ ꓡꓳ꓿ ꓖꓳ ꓟ ꓓꓳ ꓡꓰ ꓕꓯ ꓬꓰ-ꓖꓳ ꓗꓪ ꓔꓲ-ꓳ-ꓡꓳ-ꓙꓲ ꓐꓯˍ ꓟ ꓔꓯ ꓡꓲ ꓘꓳꓼ ꓢꓳ ꓓꓳ ꓡꓰ ꓕꓯꓽ ꓢꓲ ꓔꓲ ꓒ ꓒꓬꓱꓼ ꓡ ꓟ ꓥ ꓡꓳ꓿ ꓠꓬꓲꓸ ꓠꓬꓲ ꓠꓬ ꓲ-ꓓ-ꓟꓲ-ꓓꓲ-ꓬ ꓟꓯ-ꓙ ꓢꓯ-ꓟꓲ-ꓣꓲ ꓐꓯˍ ꓟ ꓢꓰꓽ ꓑꓯ-ꓕ-ꓣꓲ ꓲ-ꓓ-ꓟꓲ-ꓓꓲ-ꓬ ꓟꓯ-ꓙ ꓢꓯ-ꓟꓲ-ꓣꓲ ꓗꓪ ꓟ ꓢꓳ ꓔꓬ ꓢꓴ ꓐꓴ ꓔꓯ ꓮꓸ ꓔꓲꓸ ꓤ ꓠ ꓠꓬꓲ ꓟꓵ ꓢꓷꓸˍ ꓡꓳ꓿ ꓙꓲ ꓓꓴ ꓬꓰ ꓡꓯ꓿ ꓮꓽ ꓙꓵ ꓢꓴ ꓔꓯ ꓧꓪꓸ ꓧꓪ꓿ ꓥꓪ ꓟꓲ ꓠꓬ ꓤ ꓣꓳ ꓓꓰ ꓢ ꓥ ꓡꓳ꓿ ꓥꓪ ꓠꓬ ꓗꓽ ꓓꓲ ꓑꓴ ꓔ ꓗꓪ ꓚꓳ ꓠꓲꓹ ꓔꓲ ꓒ ꓙꓳ ꓢꓴ ꓔꓬ ꓢꓴ ꓕꓲ ꓣꓳ ꓥ ꓡꓳ꓿ ꓔꓯ ꓗꓪ ꓑꓵꓽ ꓟꓲ ꓙ ꓗꓪ ꓠꓬ ꓓꓽ ꓪꓴꓸ ꓔꓲ ꓘꓳ ꓟ ꓢꓴ ꓢꓯꓸ ꓕꓴ ꓔꓬ ꓢꓴ ꓥ ꓡꓳ꓿ ꓮꓲ ꓔ ꓢꓲ ꓥꓪ ꓠꓬ ꓔꓲ ꓒ ꓕꓲ ꓣꓳ ꓛꓲ ꓟꓵ ꓢꓷꓸˍ ꓐꓰ ꓕꓯ ꓠꓬ ꓗꓽ ꓟꓶ ꓓꓲ ꓟꓴ ꓗꓪ ꓔꓲ ꓒ ꓮꓽ ꓘꓶꓸ ꓣꓱꓽ ꓬꓲꓼ ꓔꓬ ꓢꓲ ꓗꓷ ꓥ ꓪ꓿ ꓥꓪ ꓚꓲ ꓛꓲ ꓥ ꓟꓲ ꓔꓲ ꓒ ꓬꓲꓼ ꓟꓵ ꓢꓷꓸˍ ꓢꓲ ꓠꓲ ꓪꓴ-ꓢ ꓟꓲꓽ ꓔꓯ ꓜꓴꓽ ꓟꓵ ꓢꓷꓸˍ ꓢꓲ ꓠꓲ ꓔꓯ ꓗꓪ ꓢꓲ ꓠꓲ ꓢꓳ ꓡ ꓢꓴ ꓕꓲ ꓣꓳ ꓥ ꓡꓳ꓿ ꓕꓲ ꓗꓪ ꓑꓵꓽ ꓟꓲ ꓙ ꓗꓪ ꓠꓬ ꓞꓲ ꓔ ꓳ ꓢꓲ ꓔꓲ ꓒ ꓛꓱꓽ ꓟꓵ ꓢꓷꓸˍ ꓢꓲ ꓮꓽ ꓙꓵ ꓢꓴ ꓔꓯ ꓘꓳ ꓣꓴ ꓔꓬ ꓡꓳ꓿ ꓔꓲ ꓒ ꓛꓱꓽ ꓟꓵ ꓢꓷꓸˍ ꓢꓲ ꓠꓬ ꓕꓲ ꓗꓪ ꓝꓸ ꓪꓴꓽ ꓪ ꓓꓽ ꓥ꓿ ꓥꓪ ꓠꓴꓽ ꓐꓰ ꓥ ꓟꓲ ꓔꓲ ꓒ ꓒꓬꓱꓼ ꓡ ꓠꓹ ꓟ ꓐꓰ ꓮꓽ ꓙꓵ ꓢꓴ ꓮꓽ ꓘꓶꓸ ꓪꓽ ꓘꓴ ꓙ ꓓꓴ ꓬꓲ ꓡꓯ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓬꓳꓽ ꓒꓯꓹ ꓥꓪꓰ ꓑꓬꓱꓽ ꓥ ꓖ ꓥꓳ ꓠ ꓫꓴ ꓠꓽ ꓫꓵꓽ ꓗꓷ ꓓꓽ ꓡꓳ ꓥ ꓘꓳ ꓣꓯ꓿ ꓥ ꓠꓽ ꓫꓵꓽ ꓗꓷ ꓟꓲ ꓥꓳ ꓙꓳ ꓖꓴ ꓟ ꓣꓱꓽ ꓥ ꓣꓯ꓾ ꓮ ꓟꓬꓱ ꓖꓳ ꓤꓲ ꓕꓳ ꓣꓯ꓿ ꓥ ꓖꓳ ꓟꓸ ꓟꓳ ꓫꓵꓽ ꓓꓳ ꓖꓲ ꓪꓽ ꓤ ꓐꓴ ꓙꓳ ꓖꓲ ꓪꓽ ꓗꓪ ꓠꓽ ꓓꓴ ꓢ ꓪꓽ ꓙꓳ ꓔꓯ ꓙꓳ ꓟ ꓡꓰ ꓥ ꓣꓱꓽ ꓡꓳ꓿ ꓬꓰ ꓮ ꓘꓰꓸ ꓔꓯ ꓕꓽ ꓬꓰ ꓥ ꓖꓳ ꓑꓲ ꓟꓲ ꓙ ꓙꓳ ꓔꓯ ꓓꓽ ꓢꓴ ꓓꓳ ꓙꓳ ꓕꓽ ꓬꓰ ꓒꓽ ꓫꓵꓽ ꓞꓳ ꓠꓲꓹ ꓖꓶ ꓕꓽ ꓬꓰ ꓫꓵꓽ ꓗꓴ ꓔꓳ ꓥ ꓣꓱꓽ꓿ ꓖꓶ ꓓꓰ ꓠꓽ ꓬꓰ ꓐꓽ ꓓ ꓔꓯ ꓠꓹ ꓟ ꓔꓴ ꓮꓸ ꓕꓯ ꓢ ꓑꓳꓹ ꓒꓯꓹ ꓕꓯ ꓒꓲ ꓠꓽ ꓙꓳ ꓔꓯ ꓙꓳ ꓟ ꓡꓰ ꓥ ꓣꓱꓽ ꓡꓳ꓿ ꓥ ꓠꓽ ꓙꓳ ꓔꓯ ꓙꓳ ꓔꓯ ꓓꓴ ꓢ ꓪꓽ ꓡ ꓒꓯꓹ ꓮ ꓗꓷ ꓚꓲ ꓟꓲ ꓢꓴ ꓓꓽ ꓟꓲ ꓣꓳ ꓬꓰ꓿ ꓥ ꓠꓽ ꓙꓳ ꓔꓯ ꓙꓳ ꓕꓽ ꓓꓴ ꓢ ꓪꓽ ꓡ ꓖꓳ ꓥ ꓠꓽ ꓢꓲ ꓫꓵꓽ ꓳ ꓥ ꓕꓯ ꓥ ꓥ ꓫꓵꓽ ꓖꓳ ꓠꓽ ꓟꓸ ꓪꓰ ꓙꓲ ꓣꓱꓽ ꓥ꓾ ꓠꓽ ꓟꓸ ꓪꓰ ꓙꓲ ꓫꓵꓽ ꓥ ꓬꓰ ꓖꓳ ꓖꓶ ꓐꓴ ꓟꓯꓻ ꓫꓵꓽ ꓟ ꓣꓱꓽ ꓬꓰ꓿ ꓮ ꓣꓱꓽ ꓬꓰ ꓙꓳ ꓠꓲ ꓟ ꓡꓳ ꓮꓲ ꓐꓴ ꓖꓶ ꓘꓹ ꓥ ꓬꓰ ꓬꓰ꓿ ꓒꓳꓹ ꓫꓸ ꓠꓬꓲ ꓖꓳ ꓖꓶ ꓟ ꓥꓳ ꓗꓳꓸ ꓑ ꓛꓲ ꓫꓸ ꓓꓯ ꓪꓰ ꓠꓬꓲ ꓡ ꓥ ꓡ ꓫꓵꓽ ꓖꓴ ꓕꓽ ꓡ ꓪꓰ ꓟꓲ ꓓꓴ ꓡ ꓠꓽ ꓙꓳ ꓠꓬꓲ ꓖꓶ ꓣꓳ ꓓꓳ ꓥ ꓒꓯꓹ ꓟꓳꓻ ꓟ ꓓ ꓪ ꓓꓯ ꓫꓵꓽ ꓡꓯ꓿ ꓳ ꓥꓳ ꓬꓲ ꓥ ꓟꓲ ꓡ ꓠꓽ ꓮꓸ ꓕꓯ ꓠꓴ ꓗꓳꓸ ꓒꓳꓹ ꓖꓶ ꓖꓶ ꓠꓽ ꓣꓳ ꓙꓽ ꓪ ꓡꓴ ꓠꓹ ꓟ ꓔꓴ ꓖꓳ ꓙꓳ ꓑꓯꓹ ꓘꓴ ꓠꓽ ꓮꓸ ꓠꓳꓸ ꓬꓰ ꓖꓳ ꓖꓶ ꓖꓶ ꓙ ꓠꓽ ꓣꓱꓽ ꓥꓳ ꓥ ꓘꓹ ꓡ ꓓꓰ ꓠꓽ ꓠꓽ ꓙꓳ ꓔꓯ ꓙꓳ ꓓꓰ ꓢ ꓒꓽ ꓪ ꓣꓱꓽ ꓥꓳ꓿ ꓠꓽ ꓙꓳ ꓔꓯ ꓙꓳ ꓕꓽ ꓖꓳ ꓬꓰ ꓩꓳ ꓟꓲ ꓫꓵꓻ ꓟꓲ ꓡꓲ ꓒꓯꓹ ꓟ ꓕꓵꓼ ꓬꓰ ꓫꓵꓽ ꓣꓱꓽ ꓥꓳ ꓬꓰ ꓦꓴ-ꓟꓯ ꓬꓰ ꓢꓲ-ꓑꓲ-ꓣꓲ-ꓛꓴ ꓲ-ꓕꓯ-ꓡꓯ-ꓛꓴ ꓕꓯ ꓠꓽ ꓑ-ꓢ-ꓔꓳ-ꓣ ꓥꓳ ꓠꓽ ꓩꓳ ꓟꓲ ꓫꓵꓻ ꓟꓲ ꓡꓲ ꓒꓯꓹ ꓟ ꓕꓵꓼ ꓬꓰ ꓫꓵꓽ ꓣꓱꓽ꓿ ꓠꓽ ꓙꓳ ꓔꓯ ꓟꓲ ꓣꓳ ꓪꓰ ꓣꓳ ꓟ ꓫꓵꓽ ꓔ ꓫꓸ ꓠꓬꓲ ꓥ ꓣꓱꓽ ꓬꓰ ꓠꓽ ꓮꓸ ꓕꓯ ꓠꓽ ꓙꓳ ꓔꓯ ꓓꓽ ꓢꓴ ꓔꓳ ꓙꓳ ꓓꓰ ꓟꓬꓲ ꓢ ꓔꓴ ꓘꓰ ꓪ ꓬꓰ ꓒꓯꓹ ꓘꓹ ꓔꓳ ꓡ ꓥ ꓥꓳ ꓢꓴ ꓓꓽ ꓣꓳ ꓡꓳ ꓖꓯ ꓚꓬꓴ ꓐ ꓢꓯꓼ꓿ မင်္ဂလာပါ။ ကျွန်တော်နာမည်ကို မိတ်ဆက်ရမယ်ဆိုရင် ကျွန်တော်က Augustine Brown Thumai ဖြစ်ပါတယ်။ ကျွန်တော်တော့ ကားမိုင်းဘုန်းတော်ကြီးပိုင်မ ဖြစ်ပါတယ်။ ကျွန်တော်အခုဆိုရင် တိုက်အီးယား နောက်ဆုံးနှစ် စာသင်နေပါတယ်။ ဒီနှစ်စာဆိုရင် entrance စာမေးပွဲဖြေဖို့ ပြင်ဆင်နေတဲ့ ကျောင်းသားတစ်ယောက် ဖြစ်ပါတယ်လို့။ အကျိုး ရဟန်းဖြစ်တင်ကျောင်းမှာဆိုရင် ကျွန်တော်တို့ 10 တန်းအောင်ပြီးသား ညီအစ်ကိုတွေကို ဘုန်းကြီးဖြစ်ချင်တဲ့ ညီအစ်ကိုတွေကို လာရောက်ပြီးမှ ဖိတ်ခေါ်လိုပါတယ်။ နွေးထွေးစွာ ကြိုဆိုပါတယ်လို့ ပြောချင်ပါတယ်။ ဒီမှာဆိုရင် ကျွန်တော်တို့ အဓိကအားဖြင့်က နှစ် 3 နှစ် တက်ရပါတယ်။ first year၊ second year၊ third year ဆိုမှ 3 နှစ်ရှိပါတယ်။ အခုဆိုရင် ကျွန်တော်က entrance ဖြေဖို့ ဒီကိုရင်တစ်ပါးဖြစ်လာဖို့ ကြိုးစား entrance ကို ကြိုးစားနေတဲ့ ကျောင်းသားတစ်ယောက်ဖြစ်ပါတယ်ဆိုမှ ပြောချင်ပါတယ်။ အားလုံးကို ကျေးဇူးတင်ပါတယ်။